ꓮꓽ ꓙꓵ ꓢꓴ ꓧꓪ ꓧꓪ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ-ꓠ-ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴ꓾ ꓩꓲ-ꓢꓲ-ꓐꓴ ꓐꓰ ꓪꓰꓽ ꓛꓬ ꓗꓪ ꓚꓳ ꓕꓲ ꓠꓬꓲ ꓡꓱꓸ ꓕꓲ ꓠꓬꓲ ꓕꓲ ꓠꓬꓲ ꓡꓱꓸ ꓚ ꓟꓹ ꓔꓬ ꓟ ꓥ ꓡꓳ꓿ ꓮ ꓪꓰ ꓡꓲ-ꓢꓴ ꓢꓰꓽ ꓔꓯ ꓠ ꓠꓹ ꓢꓰꓽ ꓖꓶ ꓔꓬ ꓢꓴ ꓬꓲꓼ ꓤ ꓠꓬꓲ ꓤ ꓐꓴ ꓮꓽ ꓙꓵ ꓢꓴ ꓧꓪ ꓧꓪ꓿ ꓠꓬꓲ ꓠꓬꓲ 8 ꓦ ꓟ 20 ꓠꓬꓲ 2025 ꓘꓴ ꓠꓽ ꓢ ꓠꓬꓲ ꓗꓪ ꓣꓳ ꓐꓳ ꓐ ꓙ ꓪ ꓠꓹ ꓟ ꓠꓬ ꓠꓬꓲ ꓠꓬꓲ ꓟ ꓢꓲ ꓫꓬ ꓓꓳ ꓔꓶ ꓕ ꓟ ꓟꓲ ꓠꓲ ꓡ ꓞꓳ ꓞꓳ ꓙꓳ ꓙꓱ ꓠꓽ ꓠꓬ ꓟ ꓔꓯ ꓒꓳꓹ ꓟ ꓖꓶ ꓟ ꓚꓱꓼ ꓐꓰ ꓟꓴ ꓗꓪ ꓡꓰ ꓫꓴ ꓔꓯ ꓣꓳ ꓐꓳ ꓠ ꓠꓹ ꓪ ꓓꓴ ꓥꓳ꓿ ꓔ ꓪꓴ ꓠꓬ ꓢꓲ ꓢꓲ ꓡꓲ ꓮ ꓕꓲ ꓣꓳ ꓡꓰ ꓠꓬꓲ ꓠꓬꓲ ꓟ ꓢꓲ ꓫꓬ ꓓꓳ ꓝꓲ ꓔꓯ ꓔꓱꓹ ꓕ ꓖꓶ ꓩꓴ ꓡ ꓥꓳ꓿ ꓠꓽ ꓡꓳ ꓢꓲ ꓢꓯꓼ ꓪ ꓣꓳ ꓔꓲ ꓬꓲ ꓡꓯ꓿ ꓟ-ꓕꓲ ꓕꓳ 20 ꓕꓱ 1 ꓞꓲ ꓗꓪ ꓐꓰ 16 ꓞꓲ ꓗꓪ ꓛꓲ ꓢꓲ ꓫꓬ ꓓꓳ ꓝꓲ ꓐꓰ ꓣꓳ ꓠꓬꓲ ꓠꓬꓲ ꓕꓲ ꓠꓬꓲ ꓡꓱ ꓐꓱ ꓓꓳ ꓙ ꓔꓱꓹ ꓕ ꓠꓬꓲ ꓓꓳ ꓬꓲ ꓡꓯ꓿ ꓠꓬꓲ ꓠꓬꓲ ꓟ ꓢꓲ ꓫꓬ ꓓꓳ ꓝꓲ ꓗꓪ ꓠꓬ ꓛꓲ ꓡꓱ ꓐꓱ ꓗꓪ ꓟꓬꓱ ꓬꓲ ꓠꓹ ꓟ ꓦ ꓟꓲ ꓢꓲ ꓒ ꓡꓰ ꓪꓽ ꓤ ꓧꓪ ꓟ ꓬꓲ ꓔꓯ ꓥꓳ ꓥ ꓡꓳ꓿ ꓖꓳ ꓟ ꓡꓰ ꓐꓰ ꓪꓽ ꓤ ꓐꓴ ꓠꓬ ꓟꓬꓱ ꓬꓲ ꓪꓴꓸ ꓔꓴ ꓟ ꓬꓲ ꓙꓵ ꓟ ꓪ ꓥ ꓟꓲ ꓪꓽ ꓒꓴ ꓕꓲ ꓪꓽ ꓡꓰ ꓪ ꓟ ꓚꓱ ꓥ ꓡꓳ꓿ ꓣꓳ ꓟꓲ ꓠꓲ ꓡ ꓞꓳ ꓮ ꓙꓵ ꓠꓬ ꓢꓯꓼ ꓕꓳ ꓪꓴꓽ ꓧꓶ ꓢꓲ ꓟꓬꓱ ꓬꓲ ꓤ ꓔꓬ ꓢꓲ ꓠꓬꓲ ꓟꓬꓱ ꓬꓰ ꓟ ꓬꓲ ꓙꓲ ꓘꓴ ꓗꓪ ꓬꓲ ꓙꓲ ꓔꓯ ꓟ ꓠꓬꓲ ꓠ ꓠꓹ ꓪ ꓡ ꓟ ꓪꓽ ꓒꓴ ꓔꓯ ꓡꓰ ꓥꓳ ꓡꓳ ꓢꓲ ꓢꓯꓼ ꓕꓳ ꓬꓲ ꓔꓬ ꓟ ꓥ ꓡꓳ꓿ ꓔꓲ ꓧꓪ ꓧꓪ ꓟꓬꓱ ꓔꓴ ꓡꓰ ꓠꓬ ꓪꓽ ꓒꓴ ꓮ ꓘꓶ ꓟ ꓪꓳ ꓫꓵ ꓫꓸ ꓟꓳ ꓘꓶꓽ ꓟꓲ ꓟꓽ ꓫꓸ ꓕꓱ ꓡꓳ ꓫꓵ ꓕꓱ ꓡꓱ ꓫꓵ ꓟꓽ ꓞꓲ ꓬꓲ ꓙꓲ ꓞꓰ ꓡꓰ ꓢꓲ ꓟꓬꓱ ꓬꓲ ꓡ ꓢꓲ ꓠꓬꓲ ꓪꓽ ꓒꓴ ꓟꓬꓽ ꓠꓬꓲ ꓪ ꓟ ꓬꓲ ꓪꓽ ꓔꓯ ꓫꓸ ꓟꓳ ꓘꓶꓽ ꓫꓸ ꓕꓱ ꓟ ꓥ ꓟꓲ ꓓꓳ ꓣꓳ ꓠꓬꓲ ꓡ ꓥꓳ꓿ ꓕꓱ ꓟ ꓠꓬ ꓣꓳ ꓠꓲꓹ ꓟ ꓗꓪ ꓟꓽ ꓔꓱꓹ ꓐꓰ ꓓꓳ ꓙ ꓗꓪ ꓡꓳ꓿ ꓣꓳ ꓢꓰꓽ ꓔꓬ ꓟ ꓢꓲ ꓠꓬ ꓕꓱ ꓡꓱ ꓥ ꓡ꓿ ꓕꓲ ꓧꓪ ꓧꓪ ꓣꓳ ꓬꓲ ꓐ ꓡ ꓟ ꓢꓰꓼ ꓪ ꓔꓯ ꓥ ꓟꓲ ꓠꓯꓸ ꓐꓯ ꓢꓴ ꓠꓯꓸ ꓗꓪ ꓥ ꓟꓲ ꓙꓳˍ ꓟ ꓥꓳ ꓡꓳ ꓓꓴ ꓠꓬ ꓣꓳ ꓠꓯꓸ ꓗꓪ ꓡ ꓟ ꓗꓹ ꓛꓲ ꓓꓴ ꓔꓯ ꓐꓬ ꓡꓰ ꓝꓲˍ ꓡꓳ꓿ ꓖꓳ ꓟ ꓐꓶ ꓓꓴ ꓠꓬꓲ ꓠꓬꓲ ꓢꓲ ꓫꓬ ꓕꓳ ꓗꓪ ꓠꓬ ꓠꓯꓸ ꓐꓯ ꓕꓲ ꓣꓳ ꓠꓬ ꓪꓽ ꓒꓴ ꓟꓬꓽ ꓠꓬꓲ ꓪ ꓕꓯ ꓠꓲꓹ ꓟ ꓐꓬ ꓡꓰ ꓓꓴ ꓗꓷ ꓡꓰˍ ꓥꓳ꓿ ꓣꓳ ꓠꓬ ꓣꓳ ꓕꓲ ꓦꓲ ꓡ ꓢꓴ ꓐꓴ ꓐꓱ ꓶ ꓠꓯꓸ ꓐꓯ ꓢꓴ ꓐꓱ ꓶ ꓟꓬꓽ ꓠꓬꓲ ꓙꓽ ꓟ ꓔꓯ ꓬꓰ ꓖꓶ ꓓꓳ ꓡꓰꓳ ꓐꓯˍ ꓟ ꓔꓯ ꓟꓲ ꓡꓰ ꓗꓪ ꓡꓳ꓿ ꓪꓴ-ꓢ ꓠꓬ ꓕꓱ ꓡꓱ ꓬꓰˍ ꓟ ꓟꓬꓱꓽ ꓗꓪ ꓐꓰ ꓢꓷꓹ ꓪꓰ ꓢꓲ ꓢꓶ ꓔꓯ ꓟꓬꓽ ꓡ ꓓꓴ ꓔꓯ ꓓꓳ ꓙ ꓗꓴꓸ ꓠꓹ ꓟ ꓠꓲꓹ ꓡꓶꓽ ꓙꓳˍ ꓡꓳ꓿ ꓣꓳ ꓐꓰ ꓫꓱꓽˍ ꓟ ꓪꓽ ꓒꓴ ꓔꓯ ꓪꓽ ꓟꓶˍ ꓟ ꓡꓰ ꓐꓰ ꓠꓱꓸ ꓐꓯꓼ ꓟꓽ ꓣꓱꓽ ꓬꓰˍ ꓟ ꓔꓯ ꓓꓳ ꓙ ꓟꓬꓽ ꓓꓴ ꓟꓽ ꓙꓳ ꓠꓹ ꓟ ꓐꓰ ꓔ ꓡꓳ꓿ ꓠꓱꓸ ꓐꓯꓼ ꓢꓴ ꓙꓱ ꓔꓯ ꓟꓲ ꓘꓳ ꓣꓴ ꓢꓲ ꓠꓬꓲ ꓣꓳ ꓪꓽ ꓟꓶˍ ꓟ ꓪꓽ ꓒꓴ ꓐꓱ ꓶ ꓫꓸ ꓟꓳ ꓗꓴꓸ ꓠꓹ ꓟ ꓢꓯꓼ ꓕꓳ ꓓꓴ ꓬꓲ ꓡꓯꓸ ꓐꓰ ꓠꓬꓲ ꓠꓬꓲ ꓟ ꓢꓲ ꓫꓬ ꓓꓳ ꓢꓲ ꓗꓪ ꓐꓰ ꓔꓱꓹ ꓕ ꓖꓴ ꓩꓴ ꓡ ꓥꓳ꓿ ꓠꓲꓹ ꓟ ꓠꓬ ꓠꓴ ꓔꓯ ꓥꓳ ꓡꓳꓸ ꓢꓲ ꓥꓪ ꓕꓲ ꓦ ꓕꓲ ꓗꓳꓹ ꓓꓵ ꓠꓴ ꓔꓯ ꓔꓲ ꓖꓶ ꓥꓳ꓿ ꓠꓴ ꓠꓴ ꓠꓲ ꓫꓵꓽ ꓤ ꓠꓲ ꓥꓪ ꓐꓱ ꓶ ꓙꓪ ꓢꓲ ꓡ ꓳ ꓥꓪ ꓢꓲ ꓒꓽ ꓠꓴ ꓟꓲ ꓙꓬ ꓗꓪ ꓥꓪ ꓡ ꓕꓯ ꓫꓵꓽ ꓤ ꓡꓯ ꓠꓴ ꓡꓰ ꓥꓪ ꓔꓯ ꓮ ꓡꓲ ꓗꓪ ꓧꓳꓽ ꓙꓰ ꓡ ꓥ ꓟꓲ ꓥꓪ ꓙꓳ ꓟ ꓛꓲ ꓠꓴ ꓢꓲ ꓡꓬ ꓟ ꓠꓯ ꓗꓪ ꓥꓪ ꓔꓬ ꓟ ꓠꓬꓲ ꓥꓪ ꓛꓬ ꓗꓷ ꓥꓳ ꓗꓷ ꓟ ꓚꓬ ꓟꓲ ꓠꓴ ꓡꓰ ꓥꓪ ꓔꓯ ꓖ ꓖꓶ ꓡ ꓠꓬꓲ ꓚꓱꓹ ꓟꓶ ꓡꓰꓳ꓿ ꓫꓴ ꓣꓴ ꓟꓶ ꓠꓴ ꓠꓴ ꓠꓲ ꓫꓵꓽ ꓤ ꓠꓲ ꓥꓪ ꓐꓱ ꓶ ꓙꓪ ꓢꓲ ꓡ ꓳ ꓥꓪ ꓢꓲ ꓒꓽ ꓠꓴ ꓟꓲ ꓙꓬ ꓗꓪ ꓥꓪ ꓡ ꓕꓯ ꓫꓵꓽ ꓤ ꓡꓯ ꓠꓴ ꓟꓲ ꓙꓬ ꓥꓪ ꓡ ꓥꓳ ꓠꓴ ꓙ ꓗꓴ ꓥꓪ ꓛꓪ ꓥꓳ ꓠꓴ ꓡꓯ ꓗꓳ ꓗꓪ ꓡꓴ ꓡꓰ ꓥꓪ ꓔꓯ ꓢꓳ ꓔ ꓖꓶ ꓥꓪ ꓢꓲ ꓒꓽ ꓢꓳ ꓔ ꓖꓶ ꓥꓪ ꓢꓲ ꓒꓽ ꓢꓳ ꓔ ꓖꓶ ꓥꓪ ꓢꓲ ꓒꓽ꓿ ꓕꓱ ꓕꓲ ꓐꓹ ꓗꓪ ꓠꓬ ꓙꓽ ꓢꓲ ꓓꓽ ꓠꓽ ꓣꓳ ꓡꓰ ꓐꓰ ꓟ ꓖꓶ ꓡ ꓟ ꓟꓲ ꓡꓲ ꓡ ꓞꓳ ꓢꓲ ꓙꓳ ꓛꓱ ꓔꓯ ꓠꓻ ꓡꓳ ꓘꓳ ꓣꓴ ꓓꓰ ꓬꓲ ꓡꓯ꓿ ꓕꓲ ꓟꓵ ꓕꓲ ꓟꓽ ꓗꓪ ꓔꓬ ꓟ ꓠꓲꓹ ꓠꓹ ꓟ ꓮꓽ ꓐꓽ ꓟ ꓬꓲꓼ ꓤ ꓠꓬꓲ ꓤ ꓐꓴ ꓮꓽ ꓙꓵ ꓢꓴ ꓔꓯ ꓧꓪ ꓧꓪ ꓐꓰ ꓐꓰ ꓩꓴ ꓡ ꓥꓳ꓿ ꓠꓬꓲꓸ ꓠꓬꓲ ꓥꓪ ꓢꓳ ꓙ ꓟꓳ ꓙ ꓠꓲꓹ ꓫꓵˍ ꓟ ꓥꓯ ꓤ ꓠꓴ ꓤ ꓐꓴ ꓐꓱ ꓶ ꓕꓱ ꓡꓱ ꓫꓵ ꓮꓽ ꓐ ꓣꓱꓽ ꓬꓰˍ ꓡꓳ ꓐꓯ ꓟ ꓕꓲ ꓕꓳ ꓒꓳ ꓗꓪ ꓐꓰ ꓢꓳ ꓙ ꓟꓳ ꓙ ꓠꓲꓹ ꓫꓵˍ ꓡꓳ꓿ ꓤ ꓠꓴ ꓤ ꓐꓴ ꓟꓬꓱꓽ ꓙꓰ ꓗꓪ ꓦꓲ ꓢꓲ ꓟ ꓔꓯ ꓓꓶꓽˍ ꓟ ꓟꓽ ꓙꓲˍ ꓟ ꓫꓸ ꓪ ꓕꓱˍ ꓟ ꓕꓱ ꓡꓱ ꓫꓵ ꓔꓯ ꓙ ꓟꓳ ꓢꓲ ꓤ ꓠꓴ ꓤ ꓐꓴ ꓟꓬꓱꓽ ꓙꓰ ꓗꓪ ꓦꓲ ꓢꓲ ꓟ ꓔꓯ ꓠꓲꓹ ꓠꓴ ꓗꓴ ꓔ ꓟ ꓕꓱ ꓡꓱ ꓫꓵ ꓮ ꓐ ꓠꓬ ꓤ ꓠꓴ ꓤ ꓐꓴ ꓠꓯꓸꓼ ꓗꓪ ꓮꓽ ꓘꓶꓸ ꓣꓱꓽ ꓬꓰ ꓔꓬ ꓟ ꓥ ꓡꓳ꓿ ꓮ ꓟꓬ ꓗꓪ ꓛꓲ ꓟꓬꓱꓽ ꓬꓰ ꓓꓴ ꓙꓳ ꓥ ꓟꓲ ꓕꓲ ꓦꓲ ꓢꓴ ꓐꓰ ꓕꓲ ꓠꓲꓹ ꓕꓲ ꓪꓽ ꓜꓽ ꓜꓽˍ ꓟ ꓦꓲ ꓘꓴꓽ ꓗꓪ ꓡꓽ ꓡ ꓢꓲ ꓤ ꓠꓴ ꓤ ꓐꓴ ꓐꓰ ꓗꓸ ꓛꓲ ꓛꓲ ꓔꓬ ꓟ ꓕꓱ ꓡꓱ ꓠꓲꓹ ꓟ ꓙꓲˍ ꓟ ꓙꓽ ꓟꓶ ꓗꓴꓸ ꓔ ꓟ ꓤ ꓠꓴ ꓤ ꓐꓴ ꓐꓱ ꓶ ꓮ ꓐ ꓣꓱꓽ ꓬꓯꓼˍ ꓡꓳ꓿ ꓕꓲ ꓦꓲ ꓡ ꓞꓳ ꓐꓴ ꓔꓯ ꓠꓲꓹ ꓟ ꓫꓵꓻ ꓢꓲ ꓦꓲ ꓢꓲ ꓟ ꓐꓰ ꓤ ꓠꓴ ꓤ ꓐꓴ ꓡꓰ ꓕꓱ ꓟ ꓫꓸ ꓪ ꓔꓯ ꓠ ꓠꓹ ꓖꓶˍ ꓟ ꓠꓬ ꓤ ꓠꓴ ꓤ ꓐꓰ ꓦꓲ ꓢꓲ ꓟ ꓐꓴ ꓥ ꓟꓲ ꓗꓸ ꓛꓲ ꓓꓴ ꓥ ꓡꓳ꓿ ꓬꓲ ꓙꓵꓹ ꓙꓳˍ ꓕꓯ ꓤ ꓠꓴ ꓤ ꓐꓴ ꓐꓰ ꓕꓲ ꓠꓲꓹ ꓕꓲ ꓪꓽ ꓡꓳ ꓖꓪ ꓖꓶˍ ꓟ ꓕꓱ ꓡꓱ ꓫꓵ ꓮ ꓐ ꓤ ꓠꓴ ꓤ ꓐꓴ ꓕꓯ ꓢꓲ ꓮꓽ ꓘꓶꓸ ꓣꓱꓽ ꓬꓯꓼ ꓔꓬ ꓟ ꓥ ꓡꓳ꓿ ꓤ ꓠꓴ ꓤ ꓐꓴ ꓟꓲꓽ ꓙꓰ ꓗꓪ ꓟꓽ ꓙꓲˍ ꓟ ꓫꓸ ꓪ ꓔꓯ ꓟꓽ ꓕꓱ ꓪ ꓠꓹ ꓟ ꓟꓽ ꓞꓲ ꓙꓲꓻ ꓒꓶꓽ ꓬꓰ ꓤ ꓠꓴ ꓐꓴ ꓟꓳꓻ ꓠ ꓟꓽ ꓓꓳꓻˍ ꓟ ꓕꓱ ꓡꓱ ꓫꓵ ꓮ ꓐ ꓥ ꓟꓲ ꓤ ꓠꓴ ꓤ ꓐꓴ ꓕꓯ ꓢꓲ ꓠꓯꓸꓼ ꓗꓪ ꓮꓽ ꓘꓶꓸ ꓣꓱꓽ ꓬꓰ ꓔꓬ ꓟ ꓥ ꓡꓳ꓿ ꓤ ꓠꓴ ꓤ ꓐꓴ ꓔꓯ ꓬꓲ ꓙꓵꓹ ꓖꓶ ꓢꓲ ꓡꓳ ꓖꓪ ꓔꓶꓸ ꓗꓪ ꓧꓳꓽ ꓙꓰˍ ꓟ ꓕꓱ ꓡꓱ ꓫꓵ ꓮ ꓐ ꓥ ꓟꓲ ꓤ ꓠꓴ ꓤ ꓐꓴ ꓕꓯ ꓢꓲ ꓣꓱꓽ ꓬꓰˍ ꓟ ꓥ ꓡꓳ꓿ ꓦꓲ ꓢꓲ ꓟ ꓔꓯ ꓡꓰ ꓠꓲꓹ ꓠꓴ ꓢꓲ ꓠꓱꓸ ꓐꓯꓼ ꓤ ꓟꓶ ꓔꓯ ꓟꓽ ꓠꓲꓹ ꓠꓴ ꓠꓴ ꓦꓲ ꓢꓲ ꓟ ꓐꓰ ꓤ ꓠꓴ ꓐꓴ ꓔꓯ ꓕꓲ ꓞꓲꓼ ꓡꓱꓸꓼ ꓠꓲꓹ ꓠꓴ ꓢꓲ ꓔꓬ ꓠꓹ ꓟ ꓕꓱ ꓡꓱ ꓫꓵ ꓮ ꓐ ꓠꓬ ꓦꓲ ꓢꓲ ꓟ ꓐꓰ ꓤ ꓠꓴ ꓤ ꓐꓴ ꓕꓯ ꓢꓲ ꓠꓯꓸꓼ ꓗꓪ ꓣꓱꓽ ꓬꓰ ꓔꓬ ꓟ ꓥ ꓡꓳ꓿ ꓖꓳ ꓟ ꓑꓶꓸ ꓓꓴ ꓠꓲꓹ ꓠꓴˍ ꓟ ꓮ ꓐ ꓣꓱꓽ ꓢꓴ ꓐꓴ ꓕꓱ ꓡꓱ ꓮ ꓐ ꓒꓬꓱꓼ ꓡ ꓠꓹ ꓟ ꓤ ꓠꓴ ꓤ ꓐꓴ ꓐꓰ ꓦꓲ ꓢꓲ ꓟ ꓐꓴ ꓐꓱ ꓶ ꓢꓯꓼ ꓕꓴ ꓓꓴ ꓬꓲ ꓡꓯ꓿ ꓕꓲ ꓐꓱ ꓮ ꓐ ꓣꓱꓽ ꓢꓴ ꓐꓴ ꓠꓬ ꓦꓲ ꓘꓴꓽ ꓗꓪ ꓔꓬ ꓟ ꓣꓳ ꓦꓲ ꓢꓲ ꓟ ꓐꓰ ꓤ ꓠꓴ ꓤ ꓐꓴ ꓔꓯ ꓡꓳ ꓦ ꓢꓲ ꓠꓱꓸ ꓐꓯꓼ ꓤ ꓟꓶ ꓤ ꓔꓯ ꓗꓸ ꓛꓲˍ ꓟ ꓠꓲꓹ ꓠꓴˍ ꓟ ꓕꓱ ꓡꓱ ꓣꓱꓽ ꓫꓵ ꓮ ꓟꓬ ꓙꓳ ꓔꓬ ꓟ ꓥ ꓡꓳ꓿ ꓕꓱ ꓟ ꓔꓯ ꓠꓬ ꓣꓳ ꓮ ꓐ ꓣꓱꓽ ꓢꓴ ꓐꓴ ꓙ ꓟꓳ ꓡꓯ꓿ ꓕꓱ ꓟ ꓠꓬ ꓮꓽ ꓘꓶꓸ ꓥꓳꓽ ꓡꓰˍ ꓟ ꓥ ꓡꓳ꓿ ꓪꓴ-ꓢ ꓥ ꓟꓲ ꓟꓽ ꓠꓲꓹ ꓒꓴ ꓟ ꓡꓰ ꓐꓰ ꓦꓲ ꓘꓴꓽ ꓡ ꓞꓳ ꓔꓯ ꓥ ꓟꓲ ꓐꓬ ꓡꓰ ꓝꓲˍ ꓟ ꓥ ꓡꓳ꓿ ꓖꓳ ꓟ ꓑꓶꓸ ꓓꓴ ꓣꓳ ꓦꓲ ꓢꓲ ꓟ ꓐꓰ ꓣꓳ ꓤ ꓠꓴ ꓔꓯ ꓠꓲꓹ ꓠꓴ ꓗꓴꓸ ꓢꓴ ꓤ ꓠꓴ ꓤ ꓐꓴ ꓦ ꓡꓱ ꓐꓳ ꓢꓴ ꓮ ꓐ ꓒꓬꓱꓼ ꓡ ꓠꓹ ꓟ ꓢꓯꓼ ꓕꓴ ꓙꓰ ꓓꓴ ꓬꓲ ꓡꓯ꓿ ꓠꓻ ꓡꓳ ꓘꓳ ꓣꓴ ꓖꓶ ꓡ ꓢꓴ ꓐꓴ ꓔꓯ ꓮꓽ ꓘꓶꓸ ꓫꓸ ꓟꓳ ꓪ꓿ ꓮꓽ ꓙꓵ ꓢꓴ ꓧꓪ ꓧꓪ ꓔꓬ꓿ ꓕꓲ ꓙꓲ ꓑ ꓗꓪ ꓠꓬ ꓔꓲ ꓒ ꓢ ꓬꓲ ꓒꓴ ꓡꓲ ꓑꓰ ꓟ ꓖꓶ ꓡ ꓟ ꓠꓽ ꓠꓬꓲˍ ꓟ ꓔꓯ ꓒꓳꓹ ꓟ ꓖꓶˍ ꓟ ꓚꓱꓹ ꓔꓯ ꓠꓻ ꓡꓳ ꓓꓴ ꓬꓲ ꓡꓯ꓿ ꓧꓪ ꓧꓪ ꓕꓱ ꓕꓲ ꓙꓵꓹ ꓠꓽ ꓠꓬꓲˍ ꓟ ꓔꓯ ꓒꓳꓹ ꓟ ꓖꓶˍ ꓟ ꓙꓲ ꓗꓪ ꓠꓬ ꓪꓽ ꓘꓴˍ ꓟ ꓮ ꓟꓬ ꓫꓵꓽ ꓙꓳˍ ꓟ ꓔꓯ ꓟꓸ ꓖꓶ ꓡꓯ ꓐꓰ ꓕꓯ ꓡꓱ ꓐꓯˍ ꓡꓳ꓿ ꓥ ꓪ ꓣꓳ ꓪꓽ ꓘꓴˍ ꓟ ꓠꓬ ꓪꓴ-ꓢ ꓐꓰ ꓫꓸ ꓕꓱˍ ꓟ ꓥ ꓡꓳ꓿ ꓖꓳ ꓟ ꓡꓰ ꓟꓽ ꓞꓲ ꓪꓽ ꓘꓴˍ ꓟ ꓠꓬ ꓪꓴ-ꓢ ꓐꓰ ꓕꓲ ꓪꓺꓼ ꓗꓷ ꓡꓰ ꓠ ꓢꓯꓼ ꓕꓵꓼˍ ꓟ ꓚꓱꓹ ꓥ ꓡꓳ꓿ ꓪꓽ ꓘꓴˍ ꓟ ꓠꓬ ꓙꓲ ꓠꓲꓹ ꓕꓲ ꓟ ꓠꓯꓸꓼ ꓗꓪ ꓟꓽ ꓬꓰ ꓟꓽ ꓓ ꓟ ꓟꓬꓱꓽ ꓕꓲ ꓟ ꓥ ꓐꓷ꓿ ꓕꓱ ꓟ ꓠꓬ ꓪꓴ-ꓢ ꓠꓬ ꓟꓽ ꓓ ꓟꓴ ꓖꓴ ꓡꓰˍ ꓟ ꓟꓽ ꓓ ꓢꓯꓼ ꓙꓳ ꓪꓽ ꓠꓬꓲˍ ꓟ ꓔꓯ ꓢꓷꓸ ꓡꓰ ꓓꓴ ꓥ ꓢꓲ ꓬꓲ ꓠꓯꓸꓼ ꓗꓪ ꓣꓳꓽ ꓮ ꓕꓯꓽ ꓥ ꓟꓲ ꓥꓳ ꓡꓳꓸ ꓠꓬꓲ ꓔ ꓟ ꓬꓲ ꓢꓷꓸ ꓡꓰ ꓓꓴ ꓕꓲ ꓟ ꓥ ꓐꓷ꓿ ꓖꓳ ꓟ ꓡꓰ ꓟꓽ ꓞꓲ ꓬꓲ ꓠꓬ ꓙꓲˍ ꓟ ꓥ ꓔ ꓑꓳꓸ ꓔꓯ ꓖꓶ ꓢꓴ ꓥ ꓟ ꓪꓴꓸ ꓠꓬꓲ ꓠꓲ ꓣꓳꓽ ꓐꓲ ꓶ ꓪꓴ-ꓢ ꓠꓬ ꓟꓽ ꓙꓳ ꓟꓽ ꓓ ꓟ ꓬꓸ ꓚꓲˍ ꓟ ꓥ ꓡꓳ ꓐꓯˍ ꓟ ꓬꓲ ꓢꓷꓸ ꓡꓰ ꓓꓴ ꓥ ꓐꓷ꓿ ꓪꓽ ꓘꓴˍ ꓟ ꓠꓯꓸꓼ ꓗꓪ ꓟꓽ ꓓ ꓪꓴꓽ ꓖꓴ ꓡꓰˍ ꓟ ꓪꓽ ꓘꓴˍ ꓟ ꓠꓬ ꓛꓴ ꓔꓲꓸˍ ꓟ ꓥ ꓐꓷ꓿ ꓘꓶꓽ ꓫꓵꓼ ꓡꓱ ꓗꓪ ꓙꓶꓽ ꓤ ꓟ ꓞꓲ ꓛꓴ ꓔꓲꓸˍ ꓟ ꓗꓪ ꓐꓰ ꓪꓴ-ꓢ ꓔꓯ ꓪꓽ ꓘꓴˍ ꓟ ꓫꓱꓸ ꓖꓶˍ ꓟ ꓥ ꓡꓳ꓿ ꓖꓳ ꓟ ꓡꓰ ꓐꓰ ꓕꓲ ꓡꓰ ꓘꓶꓽ ꓫꓵꓽ ꓫꓵꓽ ꓗꓪ ꓠꓬ ꓑꓸ ꓑꓸˍ ꓐꓰ ꓛꓱꓼ ꓡꓱꓼ ꓔꓯ ꓬꓲ ꓫꓵꓽ ꓬꓲ ꓧꓪꓽ ꓒꓬꓱꓼ ꓡ ꓠ ꓛꓴ ꓔꓲꓸˍ ꓟ ꓠꓬ ꓟꓽ ꓓ ꓪꓴꓽ ꓖꓴ ꓡꓰˍ ꓟ ꓥ ꓡꓳ ꓐꓰ ꓐꓯˍ ꓡꓳ꓿ ꓮ ꓡꓲꓳ ꓐꓯ ꓠꓬ ꓢꓲ ꓒꓽ ꓬꓰ-ꓢꓴ ꓡꓯꓼ ꓐꓳ ꓔꓶꓸ ꓓꓴ ꓕꓲ ꓢꓲ ꓗꓪ ꓕꓯꓽ ꓔꓶꓸ ꓫꓵꓻ ꓗꓷ ꓟ ꓠꓬ ꓐꓹ ꓐ ꓪꓴ-ꓢ ꓔꓯ ꓛꓴ ꓔꓲꓸˍ ꓟ ꓥ ꓢꓲ ꓠꓬꓲ ꓕꓱ ꓟ ꓛꓴ ꓔꓲꓸˍ ꓟ ꓔꓯ ꓬꓲ ꓠꓹ ꓟ ꓐꓱ ꓶ ꓢꓲ ꓒꓽ ꓬꓰ-ꓢꓴ ꓠꓬ ꓢꓲꓽ ꓫꓬ ꓟ ꓠꓽ ꓡꓲꓸ ꓠꓬꓲ ꓟꓶꓽ ꓘꓶꓽ ꓗꓪ ꓝꓲ ꓓꓴ ꓐꓴˍ ꓐꓰ ꓟꓶꓽ ꓘꓶꓽ ꓜ ꓤ ꓑꓮꓲ ꓬꓰˍ ꓕꓯ ꓛꓱꓼ ꓡꓱꓼˍ ꓐꓰ ꓑꓸ ꓑꓸ ꓔꓯ ꓣꓳ ꓢꓲ ꓕꓱ ꓟ ꓠꓬ ꓥꓪ ꓧꓪꓽ ꓕꓱ ꓟ ꓠꓬ ꓥꓪ ꓫꓵꓽ ꓐꓯ ꓢꓲ ꓠꓲ ꓘꓶꓽ ꓫꓵꓽ ꓫꓵꓽ ꓕꓱ ꓡꓰ ꓔꓶ ꓔ ꓟ ꓚꓱꓹ ꓔꓯ ꓟꓳꓸ ꓡꓳꓸ ꓟꓳꓻ ꓪ ꓓꓽ ꓡꓳ꓿ ꓖꓳ ꓡꓱ ꓠꓬꓲ ꓛꓱꓼ ꓡꓱꓼ ꓐꓰ ꓑꓸ ꓑꓸ ꓔꓯ ꓢꓲ ꓒꓽ ꓬꓰ-ꓢꓴ ꓬꓲ ꓫꓵꓽ ꓬꓲ ꓧꓪꓽ ꓒꓬꓱꓼ ꓡ ꓠ ꓛꓴ ꓔꓲꓸˍ ꓟ ꓠꓬ ꓘꓶꓽ ꓫꓵꓽ ꓫꓵꓽ ꓗꓪ ꓟ ꓛꓴ ꓔꓲꓸˍ ꓟ ꓥ ꓡꓳ꓿ ꓕꓱ ꓟ ꓔꓯ ꓢꓲ ꓒꓽ ꓬꓰ-ꓢꓴ ꓮ ꓕꓯꓽ ꓮ ꓟꓲ ꓬꓰ ꓠꓹ ꓟ ꓐꓱ ꓶ ꓐꓯ ꓔ ꓟ ꓙꓳ ꓐꓷ꓿ ꓪꓽ ꓘꓴˍ ꓟ ꓚꓱꓹ ꓔꓯ ꓟꓳꓸ ꓢꓲꓽ ꓫꓬ ꓕꓶꓽ ꓗꓪ ꓮꓽ ꓟꓬꓹ ꓖ ꓐꓯ ꓔ ꓟ ꓙꓳˍ ꓡꓳ꓿ ꓟ-ꓕꓲ-ꓕꓷ 7 ꓕꓱ 11 ꓝꓲꓸ ꓗꓪ ꓠꓴ ꓪꓽ ꓠꓬ ꓥꓶˍ ꓟ ꓡꓽ ꓞꓳ ꓥ ꓢꓲ ꓠꓴ ꓪꓽ ꓤ ꓠꓱ ꓐꓴ ꓔꓯ ꓙꓲˍ ꓟ ꓡꓯꓼ ꓫꓴ ꓖꓶ ꓠꓹ ꓟ ꓢꓷꓸ ꓠꓬ ꓟꓴꓽ ꓗꓪ ꓗꓪ ꓔꓬ ꓟ ꓠꓴ ꓪꓽ ꓐꓹ ꓐ ꓠꓽ ꓬꓲ ꓔꓯ ꓓꓰꓽ ꓢꓴ ꓔꓯ ꓙꓲˍ ꓟ ꓖꓴꓽ ꓙꓴꓽ ꓠꓴ ꓪꓽ ꓖꓶˍ ꓟ ꓢꓷꓸ ꓟꓽ ꓞꓲ ꓬꓲ ꓖꓶ ꓡ ꓥꓴ ꓟꓽ ꓥ ꓡ꓿ ꓐꓰ ꓕꓱ ꓡꓱ ꓐꓯ ꓔ ꓡꓳ꓿ ꓖꓳ ꓟ ꓪꓴꓸ ꓠꓬꓲ ꓠꓲ ꓪꓴ-ꓢ ꓠꓬ ꓣꓳꓽ ꓔꓯ꓾ ꓖꓳ ꓟ ꓪꓴꓸ ꓠꓬꓲ ꓠꓲ ꓪꓴ-ꓢ ꓠꓬ ꓣꓳꓽ ꓓꓰꓽˍ ꓕꓯ ꓚꓵ ꓚꓵ ꓖꓶ ꓡ ꓓꓴ ꓥꓳ ꓐꓯˍ ꓟ ꓬꓲ ꓢꓷꓸ ꓡꓰ ꓓꓴ ꓥ ꓡꓳ꓿ ꓖꓳ ꓟ ꓡꓰ ꓐꓰ ꓕꓲ ꓡꓰ ꓬꓳ-ꓦ ꯊꓶ 16 ꓕꓱ 23 ꓝꓲꓸ ꓗꓪ ꓐꓰ 24 ꓝꓲꓸ ꓗꓪ ꓢꓲ ꓒꓽ ꓬꓰ-ꓢꓴ ꓬꓲ ꓟꓬꓱ ꓗꓪ ꓐꓰ ꓓꓰꓽˍ ꓟ ꓮꓽ ꓙꓵ ꓔꓯ ꓐꓹ ꓐ ꓪꓴ-ꓢ ꓡꓰ ꓖꓶ ꓡ ꓥꓳ ꓐꓰ ꓐꓯˍ ꓟ ꓔꓯ ꓐꓳ ꓔ ꓡꓳ꓿ ꓖꓳ ꓡꓱ ꓠꓬꓲ ꓣꓳꓽ ꓪꓽ ꓘꓴˍ ꓟ ꓠꓬ ꓪꓴ-ꓢ ꓠꓯꓸꓼ ꓗꓪ ꓣꓱꓽ ꓬꓯꓼˍ ꓟ ꓔꓯ ꓓꓰꓽˍ ꓟ ꓪꓴ-ꓢ ꓐꓰ ꓕꓲ ꓪꓺꓼ ꓗꓷ ꓡꓰ ꓠꓹ ꓟ ꓓꓰꓽˍ ꓟ ꓚꓱꓹ ꓥ ꓡꓳ꓿ ꓪꓽ ꓘꓴˍ ꓟ ꓞꓲ ꓫꓵꓽ ꓙꓳˍ ꓡꓳ ꓐꓰ ꓕꓱ ꓡꓱ ꓐꓯˍ ꓡꓳ꓿ ꓕꓲ ꓫꓵꓽ ꓠꓬ ꓟꓯ-ꓓ ꓑ-ꓣꓷ ꓐꓯˍ ꓟ ꓕꓱ ꓟ ꓠꓬ ꓡꓰ ꓫꓵꓽ ꓥꓯ ꓐꓯ ꓠꓲꓹ ꓟ ꓘꓴꓽ ꓗꓪ ꓐꓰ ꓪꓽ ꓘꓴˍ ꓟ꓾ ꓠꓲꓹ ꓟ ꓘꓴꓽ ꓗꓪ ꓐꓰ ꓪꓴ-ꓢ ꓐꓰ ꓕꓲ ꓟ ꓗꓷ ꓡꓰ ꓠ ꓢꓯꓼ ꓕꓵꓼˍ ꓟ꓾ ꓣꓳꓽ ꓦ ꓔꓯ ꓪꓴ-ꓢ ꓠꓯꓸꓼ ꓗꓪ ꓔꓲꓽˍ ꓟ ꓕꓱ ꓟ ꓔꓯ ꓐꓯˍ ꓟ ꓥ ꓐꓷ꓿ ꓠꓬꓲꓽ ꓫꓵꓽ ꓕꓲ ꓫꓵꓽ ꓠꓬ ꓟꓲ-ꓓꓲ-ꓔꓲ-ꓫꓲ ꓐꓯˍ ꓟ ꓕꓱ ꓟ ꓠꓬ ꓢꓲ ꓡꓲ ꓐꓰ ꓔꓬ ꓢꓲ ꓠꓲ ꓪꓴ-ꓢ ꓐꓯ ꓘꓶꓽ ꓔꓯ ꓓꓵꓽ ꓙˍ ꓟ ꓙꓽ ꓟꓶ ꓠꓬꓲˍ ꓟ ꓕꓱ ꓟ ꓥ ꓟꓲ ꓪꓽ ꓘꓴˍ ꓟ ꓥ ꓡꓳ꓿ ꓢ ꓫꓵꓽ ꓕꓲ ꓫꓵꓽ ꓠꓬ ꓗꓳ-ꓓꓯ-ꓐ-ꓡꓰ-ꓫꓲ ꓐꓯˍ ꓟ꓾ ꓗꓳ-ꓓꓯ-ꓐ-ꓡꓰ-ꓫꓲ ꓐꓯˍ ꓟ ꓠꓬ ꓠꓵꓻ ꓠꓲꓹ ꓟꓽ ꓥ ꓠꓬ ꓠꓲꓹ ꓟ ꓠꓯꓸꓼ ꓗꓪ ꓐꓰ ꓚꓵ ꓚꓵ ꓪꓴ-ꓢ ꓔꓯ ꓟꓸ ꓖꓶˍ ꓟ ꓚꓱꓹ ꓐꓯ ꓟꓴ ꓢꓯꓸ ꓟ ꓠꓬ ꓠꓲꓹ ꓟ ꓗꓪ ꓔꓳꓹ ꓜꓳꓽˍ ꓟ ꓡꓰ ꓐꓰ ꓥꓳꓽ ꓢꓲ ꓪꓴ-ꓢ ꓔꓯ ꓪꓽ ꓘꓴˍ ꓟ꓾ ꓮꓽ ꓘꓶꓸ ꓠꓲꓹ ꓠꓵˍ ꓟ ꓟꓸ ꓖꓶˍ ꓟ꓾ ꓮꓽ ꓘꓶꓸ ꓫꓸ ꓔ ꓟ ꓔꓯ ꓟꓸ ꓖꓶˍ ꓟ ꓕꓱ ꓡꓱ ꓫꓵꓽ ꓔꓯ ꓐꓯ ꓠꓲꓹ ꓫꓵˍ ꓟ ꓥ ꓪ꓿ ꓡꓲ ꓫꓵꓽ ꓕꓲ ꓫꓵꓽ ꓠꓬ ꓪꓴ-ꓗꓷ ꓑ-ꓣꓷ ꓐꓯˍ ꓟ꓾ ꓪꓴ-ꓗꓷ ꓑ-ꓣꓷ ꓐꓯˍ ꓟ ꓠꓬ ꓟꓷꓽ ꓠꓷꓹ ꓘꓶꓽ ꓗꓪ ꓐꓰ ꓪꓽ ꓘꓴˍ ꓟ꓾ ꓬꓲ ꓢꓰꓼ ꓓꓳ ꓠ ꓟꓷꓽ ꓠꓷꓹ ꓘꓶꓽ ꓗꓪ ꓐꓰ ꓪꓽ ꓘꓴˍ ꓟ꓿ ꓥꓪꓽ ꓫꓵꓽ ꓕꓲ ꓫꓵꓽ ꓠꓬ ꓢꓲ-ꓑꓳ-ꓔꓲ-ꓠꓲ-ꓬ-ꓢ ꓑ-ꓣꓷ ꓐꓯˍ ꓟ ꓕꓱ ꓟ ꓠꓬ ꓡꓰ ꓫꓵꓽ ꓥꓯ ꓐꓯˍ ꓠꓬ ꓠꓲꓹ ꓟ ꓘꓴꓽ ꓗꓪ ꓐꓰ ꓓꓵꓽ ꓙꓽ ꓢꓲ ꓣꓳꓽ ꓓꓵꓽ ꓙꓽˍ ꓟ ꓡꓰ ꓐꓰ ꓕꓲ ꓡꓰ ꓪꓴ-ꓢ ꓔꓯ ꓐꓯ ꓟꓸ ꓖꓶ ꓔ ꓟ ꓕꓲ ꓐꓱ ꓠꓬ ꓕꓱ ꓟ ꓔꓯˍ ꓡꓰ ꓪꓽ ꓘꓴˍ ꓟ ꓐꓰ ꓕꓱ ꓡꓱ ꓓꓵꓽ ꓙꓽˍ ꓡꓳ꓿ ꓛꓳꓼ ꓫꓵꓽ ꓕꓲ ꓫꓵꓽ ꓑ-ꓣꓷ-ꓬ-ꓩꓳ-ꓟꓬꓴ-ꓡ-ꓢ ꓐꓯˍ ꓟ ꓕꓲ ꓕꓳˍ ꓐꓳ ꓦ ꓔ ꓟ ꓪꓽ ꓘꓴ ꓓꓴ ꓫꓸ ꓪ ꓘꓶꓽ ꓢꓲ ꓒꓽ ꓬꓰ-ꓢꓴ ꓡꓰ ꓢꓲ ꓒꓽ ꓡꓰ ꓟꓸ ꓔ ꓟ ꓪꓽ ꓘꓴ ꓓꓴ ꓐꓯˍ ꓟ ꓟꓸ ꓖꓶ ꓡ ꓟ ꓡꓰ ꓐꓰ ꓕꓲ ꓡꓰ ꓘꓴ ꓜꓲ ꓞꓳ ꓗꓪ ꓐꓰ ꓪꓽ ꓘꓴ ꓓꓴ ꓔꓯ ꓐꓳ ꓔ ꓟ ꓔꓯ ꓕꓲ ꓠꓲꓹ ꓕꓲ ꓪꓺꓼ ꓪꓽ ꓘꓴˍ ꓟ ꓕꓱ ꓡꓱ ꓫꓵꓽ ꓔꓯ ꓐꓯ ꓠꓲꓹ ꓫꓵˍ ꓟ ꓥ ꓪ꓿ ꓡꓲ-ꓔꓲ-ꓙꓲ-ꓗꓷ ꓑ-ꓣꓷ ꓐꓯˍ ꓟ꓾ ꓡꓲ-ꓔꓲ-ꓙꓲ-ꓗꓷ ꓑ-ꓣꓷ ꓐꓯˍ ꓟ ꓠꓬ ꓪꓽ ꓘꓴ ꓦꓲ ꓗꓪ ꓞꓳ ꓤ ꓮꓽ ꓙꓵ ꓮ ꓡꓲ ꓢꓷꓸ ꓔꓴ ꓓꓴ ꓥ꓾ ꓮ ꓡꓲ ꓢꓷꓸ ꓛꓲ ꓝꓲꓸ ꓖꓶ ꓓꓴ ꓥ꓾ ꓮ ꓡꓲ ꓢꓷꓸ ꓠꓬꓲꓸ ꓠꓸ ꓓꓴ ꓥ ꓕꓱ ꓡꓱ ꓐꓯˍ ꓟ ꓡꓰ ꓟꓽ ꓞꓲ ꓮ ꓕꓲ ꓙꓵꓹ ꓗꓪ ꓮ ꓡꓲ ꓬꓰ ꓓꓴ ꓐꓯˍ ꓟ ꓕꓲ ꓕꓳˍ ꓐꓳ ꓔ ꓟ ꓡꓰ ꓐꓰ ꓕꓲ ꓡꓰ ꓬꓰˍ ꓟ ꓕꓱ ꓟ ꓠꓬ liturgical prayer ꓐꓯˍ ꓟ ꓥ ꓡꓳ꓿ ꓫꓵꓽ ꓠꓬꓲ ꓕꓯ ꓣꓳ ꓪꓽ ꓘꓴˍ ꓟ ꓕꓲ ꓟ ꓓꓳ ꓡꓰ ꓠꓬ ꓕꓲ ꓟ ꓕꓲ ꓫꓵꓽ ꓓꓳ ꓡꓰ ꓠꓬ ꓕꓲ ꓫꓵꓽ ꓕꓱ ꓡꓰ ꓪꓽ ꓘꓴˍ ꓟ ꓔꓯ liturgical prayer ꓐꓯˍ ꓟ ꓥ ꓡꓳ꓿ ꓦꓲ ꓫꓵꓽ ꓕꓲ ꓫꓵꓽ ꓠꓬ public prayer ꓐꓯˍ ꓟ ꓢꓲ ꓒꓽ ꓬꓰ-ꓢꓴ ꓟꓬꓱ ꓗꓪ ꓐꓰ ꓞꓳ ꓤ ꓮꓽ ꓙꓵ ꓕꓲ ꓠꓲꓹ ꓕꓲ ꓪꓺꓼ ꓪꓽ ꓘꓴˍ ꓟ ꓕꓲ ꓡꓱ ꓫꓵꓽ ꓔꓯ ꓐꓯˍ ꓐꓷ꓿ ꓗꓴ ꓫꓵꓽ ꓕꓲ ꓫꓵꓽ ꓠꓬ private prayer ꓐꓯˍ ꓟ ꓚꓲ ꓛꓬ ꓕꓲ ꓣꓳ ꓔꓱꓹˍ ꓡꓰ ꓪꓽ ꓘꓴˍ ꓟ꓿ ꓞꓲ ꓫꓵꓽ ꓕꓲ ꓫꓵꓽ ꓠꓬ popular devotions ꓐꓯˍ ꓟ ꓬꓲ ꓙꓵꓹ ꓕꓲ ꓟ ꓣꓳ ꓢꓲ ꓮꓽ ꓙꓵ ꓢꓴ ꓪꓽ ꓘꓴˍ ꓟ ꓕꓲ ꓐꓱ ꓠꓬ ꓗꓴ ꓦꓬꓼ ꓪꓽ ꓘꓴˍ ꓟ ꓙꓳ꓾ ꓞꓲ ꓕꓲ ꓦꓬꓼ ꓪꓽ ꓘꓴˍ ꓟ ꓙꓳ꓾ ꓢ ꓦꓬꓼ ꓪꓽ ꓘꓴˍ ꓟ ꓙꓳ꓾ ꓕꓲ ꓡꓱ ꓫꓵꓽ ꓪꓽ ꓘꓴˍ ꓟ ꓔꓯ ꓔꓯ ꓥꓳꓽ ꓐꓯ ꓠꓬ ꓢꓲ ꓒꓽ ꓬꓰ-ꓢꓴ ꓠꓲꓹ ꓟ ꓔꓯ ꓬꓲ ꓫꓳꓸ ꓫꓳꓽ ꓓꓵꓽ ꓙꓽ ꓢꓲ ꓗꓴ ꓦꓬꓼ ꓪꓽ ꓘꓴˍ ꓟ ꓕꓲ ꓠꓬꓲ ꓟ ꓠꓻ ꓡꓰ ꓕꓲ ꓙꓵꓹ ꓗꓴ ꓦꓬꓼ ꓪꓽ ꓘꓴˍ ꓟ ꓕꓲ ꓡꓱ ꓫꓵꓽ ꓔꓯ ꓐꓯ ꓠꓲꓹ ꓫꓵˍ ꓟ ꓥ ꓪ꓿ ꓕꓱ ꓟ ꓥ ꓟꓲ ꓪꓽ ꓘꓴˍ ꓟ ꓕꓱ ꓟ ꓔꓯ ꓠꓬ ꓓꓲ-ꓪꓳ-ꓫꓲ ꓐꓯˍ ꓟ ꓥ ꓡꓳ꓿ ꓕꓲ ꓡꓱ ꓫꓵꓽ ꓪꓽ ꓘꓴˍ ꓟ ꓔꓯ ꓐꓯ ꓠꓲꓹ ꓫꓵˍ ꓟ ꓥ ꓪ꓿ ꓖꓳ ꓡꓱ ꓠꓬꓲ ꓪꓽ ꓘꓴˍ ꓟ ꓕꓲ ꓠꓬ ꓫꓵꓽ ꓙꓳˍ ꓥ꓿ ꓖꓳ ꓟ ꓡꓰ ꓟꓽ ꓞꓲ ꓪꓽ ꓘꓴˍ ꓠꓬ ꓣꓳ ꓔꓴ ꓢꓲ ꓪꓽ ꓘꓴˍ ꓟ꓾ ꓠꓬꓲ ꓠꓸ ꓢꓲ ꓪꓽ ꓘꓴˍ ꓟ꓾ ꓛꓲ ꓝꓲꓸ ꓖꓶ ꓢꓲ ꓪꓽ ꓘꓴˍ ꓟ ꓙꓳˍ ꓡꓳ꓿ ꓔꓴˍ ꓟ ꓠꓬ ꓪꓴ-ꓢ ꓔꓯ ꓫꓱꓸ ꓖꓶˍ ꓟ ꓐꓯˍ ꓟ ꓬꓲ ꓟꓸ ꓟꓲ ꓙꓳˍ ꓡꓳ꓿ ꓛꓲ ꓝꓲꓸ ꓖꓶˍ ꓟ ꓠꓬ ꓣꓳꓽ ꓠꓬ ꓪꓴ-ꓢ ꓠꓯꓸꓼ ꓗꓪ ꓮꓸ ꓫꓵ ꓟꓽ ꓒꓵꓽ ꓟ ꓥ ꓡꓳ꓿ ꓖꓳ ꓡꓱ ꓠꓬꓲ ꓬꓲ ꓔꓯ ꓒꓵꓽ ꓗꓹ ꓬꓰˍ ꓟ ꓬꓲ ꓠꓯꓸꓼ ꓗꓪ ꓣꓳꓽ ꓠꓬ ꓙꓽ ꓣꓳꓽˍ ꓟ ꓠꓲꓹ ꓟ ꓙꓳˍ ꓟ ꓬꓲ ꓔꓯ ꓛꓲ ꓝꓲꓸ ꓖꓶ ꓠ ꓡꓳꓼ ꓥ ꓐꓯˍ ꓟ ꓬꓲ ꓢꓷꓸ ꓡꓰ ꓓꓴ ꓥ ꓡꓳ꓿ ꓠꓬꓲ ꓠꓸ ꓔ ꓟ ꓠꓬ ꓕꓱ ꓟ ꓠꓬ ꓪꓴ-ꓢ ꓐꓰ ꓕꓲ ꓪꓺꓼ ꓔꓬ ꓟ ꓬꓲ ꓐꓯ ꓘꓶꓽ ꓔꓯ ꓠ ꓠꓹ ꓔ ꓟ ꓐꓯˍ ꓟ ꓬꓲ ꓟꓸ ꓟꓲ ꓥ ꓡꓳ꓿ ꓖꓳ ꓟ ꓡꓰ ꓟꓽ ꓞꓲ ꓣꓳꓽ ꓪꓽ ꓘꓴˍ ꓕꓯ ꓡꓯꓼ ꓒꓯꓹ ꓥ ꓟꓲ ꓠꓬꓲꓽ ꓫꓵꓽ ꓢ ꓫꓵꓽ ꓕꓱ ꓡꓱ ꓬꓰˍ ꓟ ꓙꓳˍ ꓡꓳ꓿ ꓡꓯꓼ ꓒꓯꓹ ꓠꓬꓲꓽ ꓐꓽ ꓔꓯ ꓮꓽ ꓟꓴ ꓗꓪ ꓟꓳꓸ ꓢꓲ ꓪꓽ ꓘꓴˍ ꓟ ꓕꓱ ꓟ ꓠꓬ ꓪꓴ-ꓢ ꓔꓯ ꓫꓱꓸ ꓖꓶˍ ꓟ ꓥ ꓡꓳ꓿ ꓡꓯꓼ ꓒꓯꓹ ꓔꓯ ꓔꓯꓹ ꓫꓵ ꓗꓪ ꓛꓵꓽ ꓢꓲ ꓠꓲ ꓪꓽ ꓘꓴˍ ꓟ ꓠꓬ ꓕꓱ ꓟ ꓠꓬ ꓪꓴ-ꓢ ꓔꓯ ꓒꓵꓽ ꓗꓹ ꓬꓰˍ ꓟ ꓬꓲ ꓟꓬꓱ ꓓꓳꓽ ꓔꓯ ꓫꓱꓸ ꓖꓶˍ ꓟ ꓐꓯˍ ꓟ ꓬꓲ ꓟꓸ ꓟꓲ ꓥ ꓢꓲ ꓡꓯꓼ ꓒꓯꓹ ꓔꓯ ꓡꓯꓼ ꓒꓯꓹ ꓠꓬꓲꓽ ꓐꓽ ꓔꓯ ꓬꓻ ꓜꓲꓼ ꓢꓲ ꓪꓽ ꓘꓴˍ ꓟ ꓠꓬ ꓕꓱ ꓟ ꓠꓬ ꓣꓳꓽ ꓟꓲ ꓠꓯ ꓞꓳ ꓤ ꓪꓴ-ꓢ ꓔꓯ ꓒꓵꓽˍ ꓟ ꓐꓯˍ ꓟ ꓬꓲ ꓢꓷꓸ ꓡꓰ ꓓꓴ ꓥ ꓡꓳ꓿ ꓖꓳ ꓡꓱ ꓠꓬꓲ ꓬꓲꓼ ꓤ ꓠꓬꓲ ꓤ ꓐꓴ ꓪꓽ ꓘꓴˍ ꓟ ꓠꓯꓸꓼ ꓗꓪ ꓣꓱꓽˍ ꓟ ꓕꓱ ꓟ ꓮꓽ ꓙꓵ ꓠꓬ ꓕꓲ ꓡꓱ ꓫꓵꓽ ꓬꓲ ꓟꓸ ꓟꓲ ꓙꓳˍ ꓟ ꓥ ꓢꓲ ꓪꓽ ꓘꓴˍ ꓟ ꓥ ꓟꓲ ꓮꓽ ꓟꓬꓹ ꓫꓵꓽ ꓕꓱ ꓡꓰ ꓙꓳˍ ꓟ ꓔꓯ ꓣꓳꓽ ꓢꓷꓸ ꓠꓬꓲ ꓔ ꓥ꓿ ꓖꓳ ꓕꓯ ꓢꓲ ꓠꓲ ꓪꓽ ꓘꓴˍ ꓟ ꓠꓬ ꓕꓱ ꓟꓬ ꓫꓵꓽ ꓙꓳˍ ꓐꓷ ꓐꓯˍ ꓟ ꓢꓷꓸ ꓡꓰ ꓕꓯ ꓢꓲ ꓠꓲ ꓥꓪ ꓠꓴꓽ ꓪꓽ ꓘꓴˍ ꓟ ꓠꓬ ꓕꓲ ꓫꓵꓽ ꓠꓬꓲꓽ ꓫꓵꓽ ꓓꓰꓽ ꓢꓷꓸ ꓢꓷꓸ ꓔ ꓢꓲꓽ ꓐꓷ ꓥ ꓐꓯˍ ꓟ ꓢꓷꓸ ꓡ ꓓꓴ ꓥꓳ꓿ ꓠ ꓠꓬꓲˍ ꓟ ꓔꓯ ꓐꓯ ꓟꓸ ꓖꓶˍ ꓟ ꓔꓯ ꓕꓱ ꓕꓲ ꓘꓳꓼ ꓗꓪ ꓦ ꓢꓲ ꓓꓴ ꓥꓳ꓿ ꓕꓱ ꓕꓲ ꓐꓽ ꓗꓪ ꓠꓬ ꓮ ꓣꓲ ꓡꓲ ꓢꓴ ꓢꓰꓼ ꓔꓯ ꓠ ꓠꓹ ꓢꓲ ꓖꓶ ꓔꓬ ꓢꓴ ꓬꓲꓼ ꓤ ꓠꓬꓲ ꓤ ꓐꓴ ꓮꓽ ꓙꓵ ꓢꓴ ꓐꓱ ꓟꓴꓽ ꓗꓪ ꓡꓲ ꓫꓴ ꓔꓯ ꓒꓴ ꓖꓴ ꓩꓴ ꓡ ꓥꓳ꓿ ꓠ ꓡꓳꓹ ꓢꓲ ꓢꓰꓼ ꓪꓽ ꓣꓳ ꓓꓰ ꓬꓲꓼ ꓡꓯ ꓮꓽ ꓙꓵ ꓢꓴ ꓧꓪ ꓧꓪ꓿ꓠꓲꓹ ꓠꓵ ꓗꓴ ꓢꓴ ꓔꓯ ꓠꓲꓹ ꓜꓳ ꓙꓱ ꓕꓽ ꓬꓲ ꓠꓲꓹ ꓟ ꓗꓪ ꓠꓴ ꓕꓲ ꓣꓳ ꓔꓯ ꓡꓰ ꓥꓪ ꓢꓰꓽ ꓟꓬ ꓠꓲꓹ ꓠꓵ ꓘꓶꓽ ꓠꓬ ꓢꓴ ꓐꓱ ꓶ ꓟꓽ ꓥ ꓡꓳ ꓐꓬ ꓟ ꓠꓴ ꓐꓱ ꓶ ꓥ꓿ ꓠꓲꓹ ꓠꓵ ꓔꓬ ꓢꓴ ꓥꓪ ꓦ ꓐꓯ ꓟꓳ ꓔꓬ ꓡꓳ꓿ ꓡꓳ ꓐꓬ ꓟ ꓠꓴ ꓖꓶ ꓔꓬ ꓡ ꓥꓪ ꓠꓲꓹ ꓟ ꓗꓪ ꓙꓽ ꓫꓸ ꓡꓳ꓿ ꓮ ꓕꓯ ꓟꓲ ꓥꓪ ꓠꓬ ꓠꓴ ꓔꓯ ꓓꓵꓽ ꓙꓽ ꓔꓬ ꓡꓳ꓿ ꓠꓴ ꓥ ꓟꓲ ꓓꓵꓽ ꓙꓽ ꓔꓬ ꓡꓳ꓿ ꓠꓲꓹ ꓟ ꓗꓪ ꓠꓲꓹ ꓠꓵ ꓟ ꓠꓴ ꓠꓲꓹ ꓔꓯ ꓠꓬ ꓡꓳ ꓕꓲ ꓣꓳ ꓢꓯꓸ ꓔꓬ ꓝꓲ ꓡꓯ ꓥꓯ꓿ ꓓꓵꓽ ꓙꓽ ꓥꓳ ꓡꓳ ꓢꓴ ꓟ ꓕꓲ ꓣꓳ ꓤ ꓕꓲ ꓤꓶꓻ ꓠꓴ ꓔꓯ ꓡꓰ ꓠꓲꓹ ꓗꓪ ꓫꓱꓹ ꓡꓳ꓿ ꓡꓳ ꓦꓬꓼ ꓠꓬꓲ ꓙꓬ ꓟ ꓖꓳ ꓕꓲ ꓠꓬꓲ ꓔꓯ ꓟꓳꓻ ꓓꓰ ꓫꓱꓹ ꓡꓰ ꓐꓰ ꓡꓳ ꓠꓬꓲ ꓫꓵꓽ ꓤ ꓠꓲꓹ ꓟ ꓗꓪ ꓠꓲꓹ ꓠꓵ ꓟ ꓠꓴ ꓠꓲꓹ ꓔꓯ ꓠꓬ ꓡꓳ ꓕꓲ ꓤꓶꓻ ꓢꓯꓸ ꓔꓬ ꓝꓲ ꓡꓯ ꓥꓯ꓿ ꓠꓲꓹ ꓟ ꓗꓪ ꓠꓴ ꓠꓬ ꓥꓪ ꓔꓯ ꓓꓵꓽ ꓙꓽ ꓔꓬ ꓡ